Tera Eden Club ki campus ta, Tera Eden Club ki campus ta Liangmai market ꯉꯁꯤ ꯇꯥꯔꯤꯛ 16ꯇ ꯍꯥꯡꯅꯤ ꯍꯥꯏꯕꯗꯨ ꯍꯧꯖꯤꯛ ꯑꯌꯨꯛ ꯉꯟꯇꯥ ꯄꯨꯡ 5 ꯑꯗꯨꯋꯥꯏꯗ ꯂꯤꯌꯥꯡꯃꯩꯒꯤ market ꯂꯥꯛꯇꯨꯅ ꯍꯧꯖꯤꯛ ꯐꯝꯕ ꯍꯧꯔꯦ꯫ ꯏꯔꯩꯆꯥ ꯄꯨꯝꯅꯃꯛ ꯍꯧꯖꯤꯛ ꯂꯤꯌꯥꯡꯃꯩꯅ ꯄꯨꯔꯛꯏꯕ vegetable ꯁꯤꯡꯁꯤ ꯂꯩꯕꯤꯅꯕ ꯂꯩꯕꯥꯛ ꯃꯤꯌꯥꯝꯅ ꯇꯦꯔꯥ Eden Clubꯇ ꯂꯦꯡꯁꯤꯟꯕꯤꯔꯛꯑꯣ꯫ ꯁꯤ ꯈꯥꯃꯦꯟꯁꯤ ꯀꯌꯥ ꯀꯌꯥꯅꯣ? ꯀꯦꯖꯤ, ꯀꯧꯇꯥꯗ ꯀꯌꯥ? 20꯫ Tera Bazar Eden Clubꯀꯤ campusꯇ ꯇꯥꯡ 16ꯇ ꯂꯤꯌꯥꯡꯃꯩ ꯈꯩꯗꯦꯟ ꯀꯥꯒꯅꯦꯅ ꯍꯥꯏꯕꯗꯣ ꯍꯧꯖꯤꯛ ꯄꯨꯡ 5ꯗꯒꯤ ꯀꯥꯕ ꯍꯧꯔꯦ꯫ ꯏꯔꯩꯆꯥ ꯄꯨꯝꯅꯃꯛꯅ ꯇꯦꯔꯥ Eden Clubꯀꯤ campusꯇ ꯂꯥꯛꯄꯤꯗꯨꯅ ꯂꯤꯌꯥꯡꯃꯩꯒꯤ ꯄꯣꯠ ꯆꯩꯁꯤꯡꯁꯤ ꯂꯩꯕꯤꯌꯨ ꯍꯥꯏꯗꯨꯅ ꯑꯩꯈꯣꯏ ꯂꯤꯌꯥꯡꯃꯩ ꯏꯝꯐꯥꯜ Market Committeeꯅ ꯅꯣꯜꯂꯨꯛꯆꯔꯤ꯫ ꯀꯥꯡꯁꯣꯏꯁꯨ ꯌꯥꯏ꯫ ꯅꯈꯣꯏꯒꯤ ꯀꯣꯕꯤꯁꯦ ꯀꯦꯖꯤꯗ ꯀꯌꯥ ꯀꯌꯥꯗ ꯌꯣꯜꯂꯦ? 25, 25꯫ ꯀꯦꯖꯤꯗ 25, ꯈꯔ ꯆꯥꯎꯕꯁꯤꯅ 30 ꯌꯣꯜꯂꯦ ꯍꯥꯏꯌꯦ꯫ ꯑꯗꯨꯒ ꯂꯩꯋꯥꯁꯤ ꯀꯌꯥ ꯌꯣꯜꯂꯦ? ꯂꯩꯋꯥꯁꯦ? 100ꯒꯤ꯫ ꯂꯩꯋꯥ ꯃꯄꯨꯟꯗ ꯀꯌꯥꯗ ꯌꯣꯜꯂꯦ? 12, ꯆ? ꯂꯩꯋꯥ ꯕꯟꯗꯜꯗ ꯌꯣꯟꯕ꯭ꯔꯥ? ꯀꯌꯥ ꯌꯣꯜꯂꯦ? ꯃꯁꯤꯡꯗ ꯄꯤꯁꯇ ꯆꯠꯄ꯭ꯔꯥ? ꯄꯤꯁꯇ ꯆꯠꯄꯅꯦ꯫ ꯄꯤꯁꯇ ꯀꯌꯥ? ꯄꯤꯁ ꯀꯌꯥ? 100ꯒꯤ 12꯫ 100ꯒꯤ 12꯫ ꯃꯥꯏꯀ꯭ꯔꯣꯐꯣꯟ ꯆꯠꯁꯤ ꯂꯥꯛꯑꯣ꯫ ꯑꯝꯇ ꯂꯥꯎꯔꯣ, ꯑꯌꯨꯛ ꯉꯟꯇꯥꯗ꯫ ꯑꯩꯒꯤ ꯊꯕꯛꯁꯤꯗꯤ ꯂꯣꯏ ꯇꯧꯋꯦ ꯑꯩ꯫ ꯂꯣꯏꯅꯃꯛ꯫ ꯇꯧꯒꯗꯧꯔꯤꯕ functionꯒꯤ ꯃꯐꯝꯗꯨꯅꯤ꯫ ꯅꯣꯡ ꯇꯥꯕꯁꯤꯅ ꯈꯤꯇꯪꯕꯨꯗꯤ ꯅꯨꯡꯉꯥꯏꯇ꯭ꯔꯦ꯫ ꯑꯗꯨꯕꯨ ꯉꯔꯥꯡ ꯃꯁꯤꯃ ꯈꯜꯍꯧꯕꯁꯤꯅ ꯌꯥꯝ ꯐꯔꯦ꯫